ꓢꓲ ꓒꓽ ꓠꓯꓸꓼ ꓗꓪ ꓠꓲꓹ ꓠꓵˍ ꓟ ꓣꓳ ꓡꓲ ꓢꓴ ꓬꓲꓼ ꓤ ꓠꓬꓲ ꓤ ꓐꓴ ꓔꓯ ꓬꓲ-ꓢꓷ-ꓡꓰ ꓐꓴ ꓔꓯ ꓐꓹ ꓐ ꓪꓴ-ꓢ ꓡꓰ ꓬꓲ-ꓚꓲ ꓟꓵꓽ ꓗꓪ ꓐꓰ ꓧꓳꓽ ꓓꓳ ꓡ ꓟ ꓚ ꓟꓲꓽ ꓗꓪ ꓐꓰ ꓦ ꓗꓪ ꓢꓳ ꓣꓴ ꓠꓹ ꓟ ꓐꓱ ꓶ ꓬꓲꓼ ꓠꓬꓲꓸ ꓢꓯꓼ ꓖꓶ ꓠꓲꓹ ꓫꓵˍ ꓡꓳ꓿ ꓐꓹ ꓐ ꓪꓴ-ꓢ ꓠꓬ ꓬꓲ-ꓢꓷ-ꓡꓰ ꓐꓴ ꓔꓯ ꓬꓲ-ꓚꓲ ꓟꓵꓽ ꓗꓪ ꓐꓰ ꓧꓳꓽ ꓓꓳ ꓡ ꓕꓯ ꓬꓲꓻ ꓓꓴ ꓬꓰ ꓟ ꓖꓳ ꓟ ꓔꓯ ꓗꓳꓸ ꓬꓰ ꓓꓴ ꓗꓷ ꓬꓰˍ ꓡꓳ꓿ ꓕꓱ ꓡꓱ ꓗꓳꓸ ꓬꓰ ꓓꓴ ꓗꓷ ꓬꓰˍ ꓕꓯ ꓥ ꓟꓲ ꓐꓹ ꓐ ꓪꓴ-ꓢ ꓠꓬ ꓬꓲ ꓓꓵꓽ ꓙꓽ ꓟꓶ ꓓꓴ ꓬꓰ ꓢꓲ ꓠꓲ ꓠꓯ ꓬꓰ ꓔꓯ ꓠꓬꓲꓽ ꓐꓶꓽ ꓘꓶꓽ ꓢꓲ ꓠꓲ ꓧꓳꓽ ꓓꓳ ꓡ ꓡꓳ꓿ ꓧꓳꓽ ꓓꓳ ꓡ ꓗꓷ ꓗꓸ ꓠꓯꓸ ꓕꓯ ꓬꓲ ꓪꓽ ꓠꓬ ꓢꓲ-ꓠ ꓪꓽ ꓚꓲ ꓗꓪ ꓛꓲ ꓠꓸ ꓡꓳ꓿ ꓢꓲ-ꓠ ꓪꓽ ꓚꓲ ꓗꓪ ꓛꓲ ꓠꓸ ꓕꓯ ꓟꓳ-ꓫꓲ ꓔꓯ ꓪꓽ ꓚꓲ ꓕꓯ ꓢꓳ ꓗꓪ ꓘꓴ ꓢꓲ 40 ꓠꓬꓲ ꓙ ꓡꓯꓽ ꓘꓳ ꓢꓲ ꓠꓲ ꓐꓹ ꓐ ꓪꓴ-ꓢ ꓠꓲꓹ ꓡꓶꓽ ꓗꓪ ꓐꓰ ꓮ ꓡꓲ ꓐꓰ ꓪꓽ ꓘꓴ ꓠꓹ ꓟ ꓮ ꓡꓲ ꓐꓰ ꓛꓴ ꓔꓲ ꓠꓹ ꓟ ꓟꓶ ꓔꓶꓸ ꓦꓲ ꓮ ꓡꓲ ꓫꓬꓹ ꓠꓹ ꓟ ꓟꓸ ꓖꓶˍ ꓡꓳ꓿ ꓖꓳ ꓟ ꓑꓳꓸ ꓓꓴ ꓬꓲ ꓪꓽ ꓠꓬ ꓢꓲ-ꓠ ꓪꓽ ꓚꓲ ꓪꓴꓸ ꓗꓪ ꓔꓬ ꓢꓲ ꓠꓲ ꓬꓲ ꓪꓽ ꓠꓬ ꓪꓴ-ꓢ ꓠꓲꓹ ꓡꓶꓽ ꓗꓪ ꓐꓰ ꓮ ꓡꓲ ꓛꓴ ꓔꓲ ꓠꓹ ꓟ ꓮ ꓡꓲ ꓟꓶ ꓔꓶꓸ ꓦꓲ ꓫꓬꓹ ꓠꓹ ꓟ ꓔꓲ ꓒ ꓐꓴ ꓖꓪꓽ ꓠꓹ ꓟ ꓐꓱ ꓛꓵꓽ ꓫꓬꓹ ꓟ ꓮꓽ ꓙꓵ ꓡꓰ ꓠꓬ ꓬꓲ ꓪꓽ ꓠꓬ ꓕꓲ ꓘꓳꓼ ꓠꓲ ꓦ ꓐ ꓕꓲ ꓟ ꓟꓵ ꓫꓵꓽ ꓬꓰˍ ꓡꓳ꓿ ꓕꓱ ꓟ ꓮꓽ ꓙꓵ ꓫꓬꓹ ꓓꓳ ꓐꓹ ꓐ ꓪꓴ-ꓢ ꓠꓲꓹ ꓡꓶꓽ ꓗꓪ ꓐꓰ ꓟꓶ ꓔꓶꓸ ꓦꓲ ꓫꓬꓹ ꓫꓵ ꓛꓴ ꓔꓲ ꓓꓴ ꓮꓽ ꓙꓵ ꓙꓽ ꓖꓶ ꓓꓳ ꓗꓸ ꓠꓯꓸ ꓕꓯ ꓬꓲ ꓪꓽ ꓠꓬ ꓕꓲ ꓝꓸ ꓓꓳꓽ ꓓꓳ ꓙ ꓫꓱꓽ ꓢꓲ ꓠꓲ ꓬꓴ-ꓓ ꓬꓰ ꓟ ꓗꓳꓸ ꓬꓰ ꓢꓲ ꓠꓲ ꓘꓰ-ꓠ ꓟꓵꓽ ꓗꓷꓽ ꓗꓷ ꓗꓪ ꓠꓬ ꓬꓲ ꓪꓽ ꓠꓬ ꓠꓬꓲꓽ ꓘꓳꓼ ꓐꓲ ꓬꓰ ꓕꓯ ꓛꓲ ꓬꓰˍ ꓡꓳ꓿ ꓛꓲ ꓬꓰ ꓕꓯ ꓐꓹ ꓐ ꓪꓴ-ꓢ ꓠꓬ ꓕꓲ ꓧꓪꓸ ꓠꓲ ꓓꓵꓽ ꓢꓲ ꓠꓲ ꓬꓲ ꓪꓽ ꓔꓯ ꓟꓵꓽ ꓳꓸ ꓟ ꓔꓯ ꓫꓬꓻ ꓣꓴ ꓝꓲ ꓠꓲꓹ ꓫꓵˍ ꓡꓳ꓿ ꓟꓵꓽ ꓖꓳ ꓟ ꓔꓯ ꓫꓬꓻ ꓣꓴ ꓝꓲ ꓠꓲꓹ ꓫꓵˍ ꓥ ꓟꓲ ꓟꓳ-ꓫꓲ ꓠꓲ ꓬꓲ-ꓢꓷ-ꓡꓰ 12 ꓪꓽ ꓐꓴ ꓠꓬ ꓕꓲ ꓧꓪꓸ ꓠꓲ ꓓꓵꓽ ꓬꓰ ꓢꓲ ꓠꓲ ꓟꓽ ꓫꓬꓻ ꓣꓴ ꓮ ꓡꓲ ꓬꓰˍ ꓡꓳ꓿ ꓒꓲꓼ ꓡ ꓓ ꓟꓽ ꓒꓲꓼ ꓡ ꓓ ꓐꓰ ꓐꓯˍ ꓟ ꓣꓳ ꓠꓬ ꓟꓵꓽ ꓖꓳ ꓟ ꓔꓯ ꓧꓶꓸ ꓕꓯ ꓚꓳ ꓠꓬꓲ ꓠ ꓗꓹ ꓡꓳ ꓐꓰ ꓐꓯ ꓢꓲ ꓠꓲ ꓬꓲ ꓪꓽ ꓬꓲ-ꓢꓷ-ꓡꓰ ꓐꓴ 12 ꓪꓽ ꓘꓴꓽ ꓠꓯꓸꓼ ꓗꓪ ꓐꓰ ꓧꓳꓽ ꓢꓴ ꓟꓳ ꓢꓴ ꓕꓲ ꓣꓳ ꓕꓲ ꓣꓳ ꓢꓲ ꓣꓴ ꓢꓲ ꓠꓲ 12 ꓪꓽ ꓔꓯ ꓙꓰ ꓢꓲ ꓠꓲ ꓘꓰ-ꓠ ꓟꓵꓽ ꓚꓳ ꓡꓳ ꓡꓳ ꓗꓪ 40 ꓠꓬꓲ ꓙꓰ ꓢꓲ ꓠꓲ ꓟꓵꓽ ꓖꓳ ꓟ ꓔꓯ ꓚꓳ ꓬꓰ ꓠꓬꓲ ꓠꓹ ꓬꓰ ꓝꓲˍ ꓡꓳ꓿ ꓕꓱ ꓡꓱ ꓠꓬꓲ ꓠꓹ ꓬꓰ ꓕꓯ ꓬꓲ ꓪꓽ ꓠꓬ ꓮ ꓡꓲ ꓐꓰ ꓟꓳꓻ ꓡ ꓡꓳ꓿ ꓬꓲ ꓪꓽ ꓕꓯꓽ ꓢꓳ ꓖꓴ ꓓꓵꓽ ꓖꓳ ꓟꓳ ꓟꓳꓻ ꓟ ꓞꓳ ꓫꓵꓽ ꓓꓽ ꓟ ꓖꓳ ꓟ ꓔꓯ ꓟꓳꓻ ꓖꓶ ꓕꓯ ꓠꓬ ꓬꓲ ꓪꓽ ꓠꓲꓹ ꓟ ꓗꓪ ꓠꓲꓹ ꓟ ꓣꓳꓽ ꓬꓰˍ ꓡꓳ꓿ ꓐꓹ ꓐ ꓪꓴ-ꓢ ꓡꓰ ꓬꓲ ꓪꓽ ꓔꓯ ꓖꓶ ꓠꓲꓹ ꓐꓰ ꓐꓯˍ ꓟ ꓡꓯꓼ ꓪ ꓕꓱ ꓟ ꓔꓯ ꓟꓽ ꓙꓲ ꓑꓶꓸ ꓕꓱ ꓡꓱ ꓗꓷ ꓬꓰˍ ꓡꓳ꓿ ꓖꓳ ꓡꓱ ꓗꓷ ꓬꓰˍ ꓟ ꓘꓴꓽ ꓠꓯꓸꓼ ꓗꓪ ꓐꓰ ꓬꓳ-ꓫꓴ ꓠꓲ ꓘꓹ-ꓡꓲ-ꓐ ꓠꓬꓲꓽ ꓣꓳ ꓡꓯ ꓐꓹ ꓐ ꓪꓴ-ꓢ ꓐꓯ ꓘꓶ ꓔꓯ ꓙꓵꓻ ꓐ ꓡ ꓡꓳ꓿ 10 ꓣꓳ ꓟꓬꓽ ꓐꓱ ꓠꓬ ꓟꓽ ꓙꓵꓻ ꓐ ꓡ ꓗꓷ ꓬꓰˍ ꓟ ꓗꓪ ꓐꓰ ꓪꓴ-ꓢ ꓡꓰ ꓬꓲ ꓪꓽ ꓔꓯ ꓘꓰ-ꓠ ꓟꓵꓽ ꓗꓪ ꓞꓼ ꓐꓰ ꓓꓵꓽ ꓬꓰ ꓝꓲ ꓠꓲꓹ ꓫꓵˍ ꓥ ꓟꓲ ꓞꓼ ꓐꓰ ꓟꓽ ꓓꓵꓽ ꓪ ꓝꓮꓲ 40 ꓘꓳꓼ ꓢꓲ ꓠꓯ ꓗꓪ ꓚꓳ ꓢꓲ ꓠꓲ ꓬꓲ ꓪꓽ ꓫꓵꓻ ꓘꓶꓽ ꓬꓰ ꓓꓴ ꓕꓱ ꓡꓱ ꓗꓷ ꓬꓰˍ ꓡꓳ꓿ ꓕꓱ ꓚ ꓟꓲꓽ ꓕꓱ ꓟ ꓗꓪ ꓐꓰ ꓠꓬꓲꓸ ꓠꓬꓲ ꓣꓳ ꓪꓴ-ꓢ ꓦ ꓡꓱ ꓢꓴ ꓐꓴ ꓢꓳ ꓣꓴ ꓠꓹ ꓟ ꓐꓱ ꓶ ꓬꓲꓼ ꓠꓬꓲꓸ ꓢꓯꓼ ꓖꓶ ꓠꓲꓹ ꓫꓵˍ ꓟ ꓠꓬ ꓐꓹ ꓐ ꓪꓴ-ꓢ ꓠꓬ ꓣꓳ ꓔꓯ ꓶꓼ ꓥꓳ ꓙꓱꓽ ꓖꓶˍ ꓕꓯ ꓐꓹ ꓐ ꓪꓴ-ꓢ ꓡꓰ ꓣꓳ ꓔꓯ ꓙꓰ꓾ ꓐꓹ ꓐ ꓪꓴ-ꓢ ꓡꓰ ꓣꓳ ꓔꓯ ꓬꓰ ꓐꓰ ꓣꓳ ꓔꓯ ꓐꓹ ꓐ ꓪꓴ-ꓢ ꓡꓰ ꓙ ꓖꓴ ꓟꓸ ꓖꓶ ꓡ ꓕꓯ ꓓꓵꓽ ꓙꓽ ꓟꓬꓽˍ ꓟ ꓒꓲꓼ ꓡ ꓓ ꓟꓽ ꓒꓲꓼ ꓡ ꓓ ꓕꓱ ꓡꓱ ꓫꓵꓽ ꓔꓯ ꓔꓯ ꓠꓬꓲ ꓢꓲ ꓠꓲ ꓠꓲꓹ ꓟ ꓣꓳ ꓢꓲ ꓠꓲ ꓬꓲ-ꓢꓷ-ꓡꓰ ꓐꓴ ꓡꓰ ꓐꓰ ꓐꓹ ꓐ ꓪꓴ-ꓢ ꓡꓰ ꓖꓶ ꓠꓲꓹ ꓫꓵˍ ꓟ ꓡꓯꓼ ꓪ ꓗꓪ ꓐꓰ ꓒꓳꓹ ꓬꓰ ꓢꓴ ꓢꓯꓼ ꓐꓽ ꓬꓰ ꓢꓴ ꓟꓽ ꓗꓷ ꓬꓰ ꓠꓹ ꓟ ꓐꓱ ꓶ ꓣꓳ ꓠꓬ ꓢꓳ ꓣꓴ ꓡꓯ ꓐꓰ ꓬꓲꓼ ꓠꓬꓲꓸ ꓢꓯꓼ ꓖꓶ ꓠꓲꓹ ꓫꓵˍ ꓡꓳ꓿ ꓬꓲ-ꓢꓷ-ꓡꓰ ꓐꓴ 12 ꓪꓽ ꓘꓴ ꓠꓯꓸꓼ ꓗꓪ 10 ꓪꓽ ꓕꓱ ꓟ ꓠꓬ ꓟꓬꓱꓽ ꓐꓱ ꓠꓬ ꓬꓲ ꓪꓽ ꓠꓬ ꓠꓲꓹ ꓟ ꓣꓳ ꓬꓰˍ ꓡꓳ꓿ ꓕꓱ ꓡꓱ ꓠꓲꓹ ꓟ ꓣꓳ ꓬꓰˍ ꓟ ꓗꓪ ꓐꓰ ꓢꓲ ꓠꓯꓸꓼ ꓗꓪ ꓟꓶꓽ ꓢꓲ ꓫꓵꓻ ꓬꓰ ꓓꓴ ꓗꓷ ꓬꓰˍ ꓡꓳ꓿ ꓐꓹ ꓐ ꓪꓴ-ꓢ ꓖꓶˍ ꓟ ꓘꓯ-ꓠ ꓟꓵꓽ ꓗꓪ ꓠꓬ ꓬꓲ ꓪꓽ ꓞꓲꓼ ꓤ ꓡꓯꓹ ꓤ ꓡꓯ ꓓꓵꓽ ꓬꓰˍ ꓡꓳ꓿ ꓕꓱ ꓟ ꓗꓪ ꓐꓰ ꓠꓬꓲꓸ ꓠꓬꓲ ꓣꓳ ꓕꓱ ꓡꓱ ꓟꓽ ꓗꓷ ꓬꓰ ꓠꓹ ꓟ ꓐꓱ ꓶ ꓣꓳ ꓔꓯ ꓐꓹ ꓐ ꓪꓴ-ꓢ ꓡꓰ ꓟꓲ ꓠꓯ ꓗꓪ ꓔꓲꓸˍ ꓕꓯ ꓐꓹ ꓐ ꓪꓴ-ꓢ ꓡꓰ ꓣꓳ ꓔꓯ ꓘꓴ ꓔ ꓟ ꓔꓷꓹ ꓓꓰꓽ ꓗꓪ ꓣꓳ ꓠꓬ ꓧꓪꓸ ꓬꓰ ꓓꓴ ꓟ ꓒꓯꓼ ꓔꓶ ꓐ ꓡ ꓠꓹ ꓟ ꓐꓱ ꓶ ꓫꓱꓽ ꓡꓳꓹ ꓬꓰ ꓗꓪ ꓛꓲ ꓫꓱꓽ ꓐ ꓡ ꓠꓹ ꓟ ꓐꓱ ꓶ ꓓꓵꓽ ꓙꓽ ꓟꓬꓽˍ ꓟ ꓒꓲꓼ ꓡ ꓓ ꓟꓽ ꓒꓲꓼ ꓡ ꓓ ꓐꓰ ꓐꓯ ꓫꓵꓽ ꓟ ꓔꓯ ꓣꓳ ꓠꓬ ꓓꓵꓽ ꓙꓽ ꓠꓬꓲ ꓢꓲ ꓠꓲ ꓔꓯ ꓠꓬꓲ ꓢꓲ ꓠꓲ ꓣꓳ ꓠꓬ ꓓꓶꓽ ꓡꓯꓽ ꓘꓳˍ ꓟ ꓟꓽ ꓥ ꓥ ꓐꓰ ꓣꓳ ꓠꓬ ꓐꓹ ꓐ ꓪꓴ-ꓢ ꓡꓰ ꓣꓳ ꓔꓯ ꓟꓬ ꓞꓲ ꓟꓬ ꓖꓶ ꓔ ꓟ ꓐꓹ ꓐ ꓪꓴ-ꓢ ꓠꓬ ꓒꓲꓼ ꓡ ꓓ ꓢꓴ ꓐꓹ ꓐ ꓪꓴ-ꓢ ꓠꓬ ꓬꓰ ꓚ ꓐ ꓡ ꓢꓴ ꓥ ꓡꓳ ꓐꓰ ꓐꓯˍ ꓟ ꓕꓱ ꓟ ꓔꓯ ꓔꓶ ꓙꓰꓼ ꓬꓰ ꓢꓲ ꓠꓲ ꓓꓶꓽ ꓡꓯꓽ ꓘꓳ ꓡꓯ ꓦ ꓗꓪ ꓟꓯꓼ ꓶ ꓗꓪ ꓬꓲ ꓝꓲꓸ ꓐꓰ ꓗꓪ ꓢꓲ ꓪꓴ-ꓢ ꓡꓰ ꓠꓴ ꓔꓯ ꓘꓴ ꓔ ꓟ ꓔꓷꓹ ꓓꓰꓽ ꓗꓪ ꓒꓯꓼ ꓕꓲ ꓟꓸ ꓐꓲ ꓕꓲ ꓟ ꓔꓶ ꓐ ꓡ ꓓꓴ ꓒꓲꓼ ꓡ ꓝꓲ ꓐꓰ ꓬꓲꓼ ꓠꓬꓲꓸ ꓢꓯꓼ ꓖꓶ ꓠꓲꓹ ꓫꓵˍ ꓡꓳ꓿ ꓪꓴ-ꓢ ꓐꓯ ꓘꓶ ꓕꓯ ꓟ ꓑ ꓙꓽˍ ꓕꓯ ꓠꓴ ꓐꓱ ꓶ ꓢꓯꓼ ꓪ ꓒꓲꓼ ꓡ ꓝꓲ꓿ ꓬꓲ-ꓢꓷ-ꓡꓰ ꓐꓴ ꓠꓬ ꓬꓲ ꓪꓽ ꓔꓯ ꓐꓹ ꓐ ꓪꓴ-ꓢ ꓮꓸ ꓟꓬ ꓛꓲ ꓓꓵꓽ ꓙꓽ ꓟꓶ ꓓꓴ ꓬꓰ ꓢꓲ ꓧꓳꓽ ꓓꓳ ꓡ ꓟ ꓕꓯ ꓟ ꓔꓯ ꓘꓰ-ꓠ ꓟꓵꓽ ꓓꓵꓽ ꓬꓰ ꓕꓯ ꓘꓰ-ꓠ ꓟꓵꓽ ꓗꓪ ꓬꓲ ꓪꓽ ꓚꓳ ꓠꓬꓲ ꓖꓶ ꓕꓯ ꓬꓲ ꓪꓽ ꓠꓬ ꓐꓹ ꓐ ꓪꓴ-ꓢ ꓡꓰ ꓬꓰ ꓙ ꓖꓶˍ ꓟ ꓔꓯ ꓟꓲ ꓬꓰ ꓢꓲ ꓠꓲ ꓟꓽ ꓒꓲꓼ ꓓ꓿ ꓬꓲ ꓪꓽ ꓠꓲ ꓣꓳ ꓠꓬ ꓔꓯꓺ ꓡꓯꓽ ꓘꓳ ꓟꓽ ꓓ꓿ ꓬꓲ ꓪꓽ ꓠꓬ ꓖꓳ ꓓꓱ ꓗꓳ ꓟꓳ ꓮꓽ ꓟꓳꓸ ꓟꓳ ꓙꓳ ꓢꓴ ꓥ ꓡꓳ꓿ ꓬꓲ ꓪꓽ ꓠꓬ ꓞꓳ ꓫꓵꓽ ꓓꓽ ꓟ ꓥ ꓡꓳ꓿ ꓮ ꓡꓲ ꓢꓲ ꓧꓪꓸ ꓬꓰ ꓢꓲꓽ ꓐꓰ ꓐꓯˍ ꓟ ꓠꓲꓹ ꓟ ꓣꓳˍ ꓟ ꓗꓪ ꓐꓰ ꓟꓽ ꓒꓲꓼ ꓡ ꓓ ꓐꓰ ꓐꓯˍ ꓟ ꓗꓪ ꓐꓰ ꓒꓳꓹ ꓬꓰ ꓢꓲ ꓠꓲ ꓢꓯꓼ ꓐꓽ ꓬꓰˍ ꓟ ꓡꓰ ꓐꓰ ꓠꓬꓲꓸ ꓠꓬꓲ ꓣꓳ ꓟꓽ ꓗꓷ ꓬꓰ ꓠꓹ ꓟ ꓐꓱ ꓶ ꓚ ꓟꓲꓽ ꓕꓱ ꓟ ꓗꓪ ꓐꓰ ꓢꓳ ꓣꓴ ꓡꓯ꓿ ꓪꓴ-ꓢ ꓡꓰ ꓚꓲ ꓛꓬ ꓔꓯ ꓘꓴ ꓔ ꓟ ꓒꓯꓼ ꓕꓲ ꓟ ꓐꓰ ꓕꓲ ꓟ ꓔꓷꓹ ꓔꓲ ꓗꓪ ꓔꓷꓹ ꓢꓲ ꓠꓲ ꓒꓯꓼ ꓔꓶ ꓐ ꓡ ꓠꓹ ꓟ ꓐꓱ ꓶ ꓢꓯꓼ ꓕꓵꓼ ꓡꓯ ꓐꓰ ꓪꓴ-ꓢ ꓙꓵꓻ ꓠꓲꓹ ꓠꓯꓸꓼ ꓗꓪ ꓕꓶꓻ ꓕꓶꓻ ꓦꓰꓼ ꓐ ꓡ ꓝꓲ ꓐꓰ ꓠꓱ ꓠꓲꓹ ꓗꓪ ꓐꓰ ꓬꓲꓼ ꓠꓬꓲꓸ ꓢꓯꓼ ꓖꓶ ꓩꓴ ꓡ ꓡꓳ꓿